ꓮꓽ ꓢꓲ ꓔꓯ ꓧꓪ ꓧꓪ ꓠꓬꓲ ꓠꓬꓲ ꓥ ꓟꓲ ꓣꓱꓽ ꓡꓲ ꓢꓴ ꓓꓵ ꓫꓴ ꓐꓯ ꓒꓬꓱ ꓔꓶ ꓡꓲ ꓢꓴ ꓜꓲ The Lisu Times ꓗꓪ ꓙꓳ ꓧꓪ ꓧꓪ ꓐꓰ ꓐꓯ ꓢꓲ ꓠꓬꓲ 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 ꓟ ꓓꓳꓽ ꓓꓯ ꓡꓯꓼ ꓫꓵ ꓙ ꓟ ꓖꓶ ꓩꓴ ꓡ ꓥꓳ꓿ ꓖꓳ ꓡꓱ ꓠꓬꓲ ꓣꓳ ꓓꓳ ꓫꓱ ꓕꓲ ꓟ ꓑꓴ ꓚ ꓕꓲ ꓟ ꓔꓯ ꓠ ꓡꓳ ꓠꓴ ꓓꓴ ꓬꓲ ꓡꓯ꓿ ꓠꓬꓲ ꓠꓬꓲ ꓓꓳ ꓫꓱ ꓬꓲ ꓪꓴꓸ ꓕꓲ ꓟ ꓗꓪ ꓠꓽ ꓠꓲ ꓮꓳ ꓢꓯꓸ ꓢꓴ ꓚꓰꓼ ꓕ ꓔꓲ ꓔ ꓔꓬ ꓢꓴ ꓦꓲ ꓣꓳ ꓐꓰ ꓮ ꓠꓽ ꓕꓲ ꓘꓹ ꓠꓽ ꓠꓲ ꓬꓰ ꓖꓴ ꓗꓪ ꓚꓲ ꓡ ꓛꓲ ꓡꓺꓳ ꓐꓰ ꓐꓯ ꓟ ꓓꓳ ꓙ ꓟ ꓖꓶ ꓩꓴ ꓡ ꓥꓳ꓿ ꓕꓱ ꓕꓲ ꓟ ꓟ ꓠꓽ ꓠꓲ ꓮꓳ ꓢꓯꓸ ꓢꓴ ꓚꓰꓼ ꓔꓯ ꓟꓯꓼ ꓗꓳ ꓢꓲ ꓡꓰ ꓣꓴ ꓢꓲ ꓠꓬꓲ ꓠꓯ ꓑꓱ ꓓꓳ ꓐꓱ ꓓꓴꓽ ꓗꓪ ꓦꓲ ꓬꓲ ꓫꓴꓽ ꓫꓬꓹ ꓢꓲ ꓠꓬꓲ ꓡꓴꓽ ꓗꓷ ꓗꓸ ꓠꓯꓸ ꓧꓶꓸ ꓕꓯ ꓬꓲ ꓔ ꓔꓲ ꓔ ꓔꓬ ꓢꓴ ꓦꓲ ꓣꓳ ꓐꓰ ꓮ ꓠꓽ ꓕꓲ ꓘꓹ ꓠꓽ ꓠꓲ ꓠꓬꓲꓸ ꓠꓬꓲ 2022 ꓘꓳ 7 ꓦ ꓟ 4 ꓠꓬꓲ ꓕꓽ ꓬꓰ ꓖꓴ ꓦꓲ ꓗꓪ ꓚꓲ ꓡ ꓛꓲ ꓡꓺꓳ꓿ ꓥ ꓪ ꓮꓳ ꓢꓯꓸ ꓢꓴ ꓚꓰꓼ ꓔꓯ ꓠꓽ ꓠꓲ ꓬꓲ ꓕꓲ ꓣꓳ ꓔꓯ ꓬꓲ ꓫꓴꓽ ꓡꓴꓽ ꓔ ꓙꓰˍ ꓟ ꓥ ꓢꓲ ꓠꓬꓲ ꓧꓶꓸ ꓕꓯ ꓬꓲ ꓔ ꓔꓲ ꓔ ꓔꓬ ꓢꓴ ꓐꓰ ꓬꓲ ꓠꓲꓹ ꓠꓵˍ ꓟ ꓔꓯ ꓛꓲ ꓓꓴ ꓟꓲ ꓔ ꓟ ꓮꓸ ꓠꓽ ꓥ ꓟꓲ ꓬꓰ ꓖꓴ ꓗꓪ ꓧꓳꓽ ꓡ ꓛꓲ ꓡ ꓟ ꓥ ꓪ꓿ ꓧꓶꓽ ꓗꓴꓷꓼ ꓐꓶꓽ ꓗꓴꓷꓼ ꓔꓯ ꓟꓳꓸ ꓢꓲꓽ ꓒ ꓪꓽ ꓬꓲ ꓠꓽ ꓠꓲ ꓗꓴꓷꓼ ꓢꓲ ꓡꓲ ꓡ ꓠꓹ ꓟ ꓖꓪꓽ ꓙꓱ ꓠ ꓔ ꓢꓴ ꓮꓽ ꓙꓵ ꓔꓯ ꓖꓪꓽ ꓙꓱ ꓡꓯꓽ ꓘꓳ ꓐꓯˍ ꓡꓳ꓿ ꓝꓮꓲ ꓟꓬ ꓟ ꓐꓱ ꓮꓸ ꓢꓯꓸ ꓝꓲ ꓓꓴ ꓢꓳꓸ ꓘꓴꓸ ꓠꓬ ꓠꓲ ꓮꓳ ꓢꓯꓸ ꓢꓴ ꓚꓰꓼ ꓔꓯ ꓜꓲꓻ ꓠꓲꓹ ꓫꓵˍ ꓡꓳ ꓐꓰ ꓐꓯ ꓢꓲ ꓠꓬꓲ ꓓꓲꓽ ꓔ ꓥ ꓟꓲ ꓟꓯꓼ ꓗꓳ ꓢꓲ ꓗꓪ ꓚꓳ ꓟꓽ ꓜꓲ ꓞꓲ ꓢꓰꓽ꓿ ꓝꓮꓲ ꓓꓳ ꓫꓬ ꓟꓶ ꓕꓲ ꓟ ꓗꓪ ꓠꓽ ꓠꓲ ꓢꓳ ꓜꓴ ꓗꓲ ꓗꓳ ꓑ ꓠꓲ ꓕꓱ ꓕꓲ ꓟ ꓟ ꓠꓽ ꓠꓲ ꓟꓬ ꓟ ꓟꓴ ꓓꓳ ꓫꓬꓹ ꓜꓯꓼ ꓕꓵꓼ ꓪ ꓟꓽ ꓪ ꓠꓲ ꓠꓽ ꓔ ꓥ ꓐꓰ ꓐꓯˍ ꓟ ꓓꓳ ꓙ ꓟ ꓖꓶ ꓩꓴ ꓡ ꓥꓳ꓿ ꓟꓬ ꓟ ꓗꓴꓷꓼ ꓘꓴꓽ ꓗꓪ ꓟꓴ ꓓꓳ ꓜꓯꓼ ꓢꓲ ꓠꓬꓲ ꓪꓴꓽ ꓔꓬ ꓟ ꓢꓳ ꓜꓴ ꓗꓲ ꓟꓬ ꓟ ꓠꓽ ꓠꓲ ꓐꓶꓽ ꓟꓵꓽ ꓗꓪ ꓐꓰ ꓟꓴ ꓓꓳ ꓶ ꓜꓽ ꓚꓰꓹ ꓓꓵꓽ ꓠꓹ ꓟ ꓐꓰ ꓕꓱ ꓟ ꓗꓪ ꓜꓯꓼ ꓢꓲ ꓠꓬꓲ ꓪꓴꓽ ꓠꓹ ꓟ ꓟꓯꓼ ꓗꓳ ꓢꓲ ꓡꓰ ꓕꓵꓼ ꓪ ꓟꓽ ꓖꓶ ꓡ ꓠꓬꓲ ꓗꓳ ꓑ ꓠꓲ ꓕꓱ ꓕꓲ ꓟ ꓟ ꓠꓽ ꓠꓲ ꓟꓲꓽ ꓬꓲ ꓚꓱꓹ ꓮꓽ ꓙꓵ ꓕꓱ ꓡꓱ ꓕꓲ ꓑꓹ ꓤ ꓠꓽ ꓔ ꓠꓽ ꓗꓷ ꓡꓰꓳ꓿ ꓢꓳ ꓜꓴ ꓗꓲ ꓟꓬ ꓟ ꓗꓳ ꓑ ꓠꓲ ꓡꓰ ꓐꓯ ꓓꓴ ꓟ ꓠꓽ ꓠꓲ ꓟꓴ ꓓꓳ ꓶ ꓜꓽ ꓚꓰꓹ ꓓꓵꓽ ꓟꓽ ꓙꓵꓻ ꓠꓲ ꓕꓱ ꓟ ꓗꓪ ꓖꓶ ꓜꓯꓻ ꓓꓴ ꓶ ꓜꓽ ꓶ ꓟꓲ ꓟꓽ ꓙꓳ ꓬꓰ ꓠꓲ ꓕꓵꓼ ꓪ ꓖꓶ ꓠꓲ ꓟꓽ ꓓꓰꓽ ꓪ ꓠꓲ ꓕꓲ ꓑꓹ ꓤ ꓕꓱ ꓡꓱ ꓑꓲꓸ ꓠ ꓗꓷ ꓡꓰˍ ꓟ ꓥꓳ ꓐꓰ ꓢꓳ ꓜꓴ ꓗꓲ ꓟꓬ ꓟ ꓡꓰ ꓐꓯˍ ꓡꓳ꓿ ꓥ ꓪ ꓕꓱ ꓡꓱ ꓗꓴꓷꓼ ꓘꓴꓽ ꓗꓪ ꓠꓽ ꓠꓲ ꓟꓴ ꓓꓳ ꓬꓲ ꓟꓽ ꓢꓶꓽ ꓠꓽ ꓠꓲ ꓕꓱ ꓡꓱ ꓚꓰꓹ ꓓꓵꓽ ꓡ ꓟꓽ ꓠꓸ ꓟ ꓑꓶꓸ ꓓꓴ ꓐꓶꓽ ꓟꓵꓽ ꓗꓪ ꓚꓳ ꓐꓶꓽ ꓟꓵꓽ ꓗꓪ ꓚꓬꓴ ꓶꓻ ꓤ ꓶꓻ ꓟꓲꓸ ꓟ ꓢꓲ ꓠꓲ ꓚꓬꓹ ꓡ ꓢꓲ ꓠꓬꓲ ꓟꓬꓽ ꓟ ꓗꓴꓷꓼ ꓘꓴꓽ ꓗꓪ ꓕꓱ ꓡꓰ ꓜꓯꓻ ꓓꓳ ꓡ ꓟ ꓔꓯ ꓠꓽ ꓠꓲ SKD ꓢꓲ-ꓟꓲ ꓠꓽ ꓓꓳ ꓗꓷ-ꓣꓷ ꓐꓯ ꓡꓳ꓿ 2019 ꓘꓳꓼ ꓗꓪ ꓐꓰ ꓪꓴꓸ ꓔꓴ ꓢꓲ ꓠꓬꓲ ꓢꓴ ꓜꓲ ꓘꓰ ꓟꓬꓽ ꓟ ꓠꓽ ꓠꓲ SKD ꓟꓲꓽ ꓔꓯ ꓔ-ꓡꓲ-ꓪ ꓗꓪ ꓟꓲꓽ ꓬꓰ ꓪꓴꓸ ꓔꓴ ꓡ ꓟ ꓥ ꓪ꓿ ꓢꓴ-ꓜꓴ-ꓗꓲ ꓟꓬꓽ ꓟ ꓟꓳꓻ ꓓꓳ ꓗꓳ-ꓑ-ꓠꓲ ꓕꓱ ꓕꓲ ꓟ ꓟ ꓗꓪ ꓐꓰ ꓠꓽ ꓠꓲ ꓮꓲ-ꓣ-ꓔꓲ-ꓖ꓾ ꓢꓴꓲ-ꓩ꓾ ꓢꓲ-ꓬ ꓐꓰ ꓘꓰ-ꓣꓲ ꓕꓴ ꓕꓱ ꓟꓬ ꓫꓵꓽ ꓔꓯ ꓟꓬꓽ ꓟ ꓗꓴꓷꓼ ꓘꓴꓽ ꓗꓪ ꓜꓯꓻ ꓢꓲ ꓠꓬꓲ ꓪꓴꓽ ꓔꓬ ꓟ ꓥ ꓡꓳ꓿ ꓬꓰ ꓖꓴ ꓗꓪ ꓟꓳꓻ ꓓꓳ ꓪꓴꓽ ꓠꓲ ꓪꓴꓻ ꓠꓲ ꓬꓰ ꓔꓬ ꓢꓴ ꓕꓲ ꓣꓳ ꓡꓰ ꓐꓯ ꓓꓴ ꓟ ꓠꓽ ꓠꓲ ꓧꓪꓽ ꓒꓴ ꓒꓴ ꓟ ꓕꓲ ꓢꓯꓸ ꓡꓰ ꓓꓳ ꓝꓲ ꓠꓲꓹ ꓟꓽ ꓫꓵ ꓠꓲ ꓬꓰ ꓥ ꓢꓶꓽ ꓐꓰ ꓢꓪꓸ ꓔꓬ ꓡꓳ꓿ ꓟꓳꓻ ꓓꓳ ꓶꓻ ꓤ ꓟ ꓫꓸ ꓡ ꓥꓳ꓾ ꓧꓶꓸ ꓕꓯ ꓡꓰ ꓐꓰ ꓬꓲ ꓐꓲꓹ ꓛꓵꓽ ꓟ ꓑꓱ ꓢꓲ ꓠꓬꓲ ꓙꓳ ꓙꓳ ꓜꓱꓽ ꓠ ꓗꓷ ꓡ ꓥꓳ꓿ ꓑꓮꓲ-ꓟꓲ ꓕꓵꓼ ꓪꓽ ꓟ ꓖꓶ ꓩꓴ ꓡ ꓐꓯ ꓖꓶ ꓠꓲ ꓧꓶꓸ ꓕꓯ ꓡꓰ ꓠꓽ ꓟꓽ ꓗ ꓡ꓿ ꓙꓵꓽ ꓪ ꓙꓳ ꓢꓴ ꓐꓴ ꓔꓯ ꓒꓴ ꓟ ꓧꓪ ꓚ ꓠ ꓔꓲ ꓗꓷ ꓡ ꓥꓳ ꓐꓰ ꓬꓰ ꓖꓴ ꓗꓪ ꓟꓳꓻ ꓓꓳ ꓪꓴꓻ ꓔꓬ ꓢꓴ ꓪꓴꓽ ꓔꓬ ꓢꓴ ꓕꓲ ꓣꓳ ꓡꓰ ꓐꓯ ꓡꓳ꓿ ꓮ ꓟꓶ ꓠꓽ ꓠꓲ ꓟꓳꓻ ꓓꓳ ꓬꓲ ꓫꓵꓼ ꓟꓽ ꓚꓰꓹ ꓓꓵꓽ ꓡ ꓝꓲˍ ꓟ ꓐꓰ ꓟꓬꓽ ꓟ ꓗꓴꓷꓼ ꓘꓴꓽ ꓗꓪ ꓟꓳꓻ ꓓꓳ ꓟꓽ ꓜꓯꓻ ꓝꓲˍ ꓟ ꓑꓶꓸ ꓓꓴ ꓟꓳꓻ ꓓꓳ ꓬꓲ ꓐꓲꓽ ꓬꓲ ꓒꓵꓽ ꓠꓯꓸ ꓡ ꓔꓬ ꓡꓳ꓿ ꓥ ꓪ ꓠꓬꓲꓸ ꓠꓬꓲ ꓓꓳ ꓫꓵ ꓠꓽ ꓠꓲ ꓕꓱ ꓟꓬ ꓗꓪ ꓛꓲ ꓓꓰꓽ ꓥ ꓢꓴ ꓪ ꓡ ꓠꓹ ꓟ ꓗꓪ ꓖꓶ ꓠꓲ ꓡꓯꓼ ꓫꓵ ꓓꓰ ꓓꓳ ꓫꓵ ꓚ ꓟꓸ ꓖꓶ ꓩꓴ ꓡ ꓥꓳ꓿ ꓮꓽ ꓙꓵ ꓢꓴ ꓧꓪꓸ ꓧꓪ ꓔꓬ꓿